ชาติ ศาสนา และพระมหากษัตริย์ สถาบันหลักของชาติที่อยู่กับสังคมไทยมาช้านาน สถาบันพระมหากษัตริย์เป็นเสาหลักในการสร้างชาติให้เป็นปึกแผ่น เป็นศูนย์รวมจิตใจของปวงชนชาวไทย เป็นบ่อเกิดของความรัก ความสามัคคีของคนในชาติ เพื่อเป็นรากฐานให้ประเทศชาติมีความมั่นคงสืบมาจนถึงปัจจุบัน ร่วมสร้างความภาคภูมิใจในความเสียสละของบรรพบุรุษไทย ในการปกป้องผืนแผ่นดินไทย โดยสำนักประชาสัมพันธ์เขต 3 กรมประชาสัมพันธ์ คุณนาย คุณนาย มะขิ่น ว่าข้างบ้านเราอ่ะมีอะไรแปลกๆ นะคะ แปลกยังไง ไหนเล่าสิ มะขิ่น ก็มะขิ่นเห็นว่ามีคนแปลกหน้าเข้าออกบ้านนั้นบ่อยๆ มีทั้งผู้ชาย มีทั้งผู้หญิง บางทีที่มะขิ่นเห็นอ่ะ ก็ยังเป็นเด็กอยู่เลยนะคะ คุณนาย แต่ดูๆ แล้วคนพวกนั้นอ่ะ เหมือนไม่ค่อยมีความสุข เหมือนถูกบังคับยังไงก็ไม่รู้ค่ะ มะขิ่นก็เลยคิดว่ามันแปลกๆ นะคะ คุณนาย ไม่ได้การละ จะเป็นพวกค้ามนุษย์หรือเปล่าก็ไม่รู้ คงต้องแจ้งสายด่วน DSI 1202 ให้มาตรวจสอบซะแล้ว ขอบใจนะ มะขิ่น ที่ไม่ปล่อยผ่านเรื่องน่าสงสัยแบบนี้ คุณผู้ฟังเองก็เช่นกันนะคะ ร่วมเป็นส่วนหนึ่งในการป้องกันการค้ามนุษย์ แจ้งเบาะแสได้ที่ ศูนย์ต่อต้านการค้ามนุษย์ กรมสอบสวนคดีพิเศษ สายด่วน 1202 Together We Can หยุดค้าคน โดยสำนักประชาสัมพันธ์เขต 3 กรมประชาสัมพันธ์ สาธารณภัยเป็นเรื่องที่ต้องใส่ใจ ช่องทางการรับรู้ข่าวสารเตือนภัยทำได้ง่ายนิดเดียว ซึ่งกรมป้องกันและบรรเทาสาธารณภัย แนะนำช่องทางไว้ โดยโทรมาที่ 1784 ได้ตลอด 24 ชั่วโมง รู้ รับ ปรับตัว ฟื้นเร็วทั่วอย่างยั่งยืน ด้วยความปรารถนาดีจากสำนักประชาสัมพันธ์เขต 3 กรมประชาสัมพันธ์ บางคนเมื่ออยู่หลังพวงมาลัย ก็กลายเป็นเสียงนักซิ่งทันที ขับรถต้องเหยียบให้มิด ต้องเร็วกว่าใคร แต่ ยิ่งขับเร็ว อุบัติเหตุก็เกิดขึ้นได้เร็ว เพียงเสี้ยววินาที การขับรถเร็วเกินกว่ากฎหมายกำหนด ก่อให้เกิดอุบัติเหตุทางท้องถนน มีผู้บาดเจ็บและเสียชีวิตเป็นอันดับต้นๆ ในแต่ละปี เพื่อความปลอดภัยของตัวคุณเอง และผู้ที่ใช้รถใช้ถนนร่วมกับคุณ ขับช้าๆ แต่ถึงที่หมายชัวร์กันเถอะครับ รู้รับปรับตัว ฟื้นเร็วทั่วอย่างยั่งยืน ปรารถนาดีจากสำนักประชาสัมพันธ์เขต 3 กรมประชาสัมพันธ์ ꓮ ꓡ ꓔꓯ ꓥ ꓡꓳ ꓒ ꓐꓲ ꓥ꓿ ꓒ ꓐꓲ ꓟꓲ ꓗꓷ ꓗꓴ ꓗꓴ ꓤ ꓗꓷ ꓬꓲ ꓞꓳ ꓬꓲ ꓬꓲ ꓖ ꓮ ꓟꓲ ꓥꓪ ꓦꓲ ꓖ ꓬꓲ ꓔꓯ ꓬꓰ꓿ ꓥ ꓫꓬꓹ ꓧꓪ ꓐꓴ ꓡ ꓧꓪ ꓧꓪ ꓮ ꓟ ꓢ ꓮ ꓪꓴ ꓡꓲ ꓢꓴ ꓥꓳ ꓓꓳ ꓞꓲ ꓔꓴ ꓧꓪ ꓑꓰ ꓡ ꓥ꓿ ꓮ ꓪꓴ ꓡꓲ ꓢꓴ ꓥꓳ ꓑ ꓗ ꓖꓳ ꓟꓬ ꓕ ꓢ ꓕꓽ ꓠꓲ ꓪꓲ ꓕꓲ ꓣꓳ ꓥ ꓗꓷ ꓚꓬꓹ ꓢꓲ ꓬꓰ ꓦꓯ ประเทศไทย จังหวัดเชียงใหม่ ꓥ ꓬꓲ ꓟꓶ ꓫꓬ ꓬꓲ ꓡ ꓐꓳ ꓬꓲ ꓘꓪ ꓕꓲ ꓥꓳ ꓐꓯ ꓠꓬ AM 1476 ꓧꓶ ꓗꓪ ꓓꓳ ꓙ ꓮ ꓔꓲ ꓕ ꓪꓴ ระบบไลฟ์สด ꓥ ꓩꓰ ꓐꓴ ꓒꓰ ꓥꓳ ꓐꓯ สวท เชียงใหม่ ꓥ AM 1476 กิโลเฮิรตซ์ ꓕꓲ ꓡꓰ ꓡꓯꓸ ꓢꓳ ꓙ ꓥ꓿ ꓠꓯꓼ ꓠꓯꓼ ꓐꓯ ꓦꓶ ꓛꓳꓽ ꓟꓳꓸ ꓧꓪ ꓠꓬꓲ ꓚꓰ ꓟꓳꓸ ꓕꓲ ꓟꓳꓼ ꓡ ꓐꓯ ꓠꓬ ꓦꓶ ꓠꓬꓲꓽ ꓟꓳꓸ ꓧꓪ ꓠꓬꓲ ꓢ ꓟꓳꓸ ꓕꓲ ꓠꓬꓲꓽ ꓟꓽ ꓦꓶ ꓠꓬꓲꓽ ꓧꓪ ꓓꓴ꓿ ꓠꓯꓸ ꓟꓲ ꓕꓲ ꓠꓬꓲ ꓥꓳ ꓐꓯ ꓠꓬ ꓪꓴꓽ ꓡꓲ ꓢꓴ ꓮ ꓐ ꓥꓳ ꓐꓯ ꓠꓬ 946 ꓠꓬꓲ ꓠꓯꓸ ꓟꓲ ꓕꓲ ꓠꓬꓲ ꓐꓯ ꓦꓶ ꓕꓳ ꓡ ꓠꓬꓲ ꓥ ꓬꓲ ꓘꓳꓼ ꓦꓶ 2024 ꓘꓳꓼ꓿ ꓮ ꓕꓲ ꓐꓯ ꓠꓬ ꓪꓴꓽ ꓕꓯ ꓮ ꓐ ꓥꓳ ꓐꓯ ꓠꓬ 15 18 ꓠꓬꓲ ꓠꓯꓸ ꓟꓲ ꓕꓲ ꓠꓬꓲ ꓐꓯ ꓦꓶ ꓠꓽ ꓥꓪꓽ ꓠꓬꓲ ꓢꓯꓸ ꓠꓯꓼ ꓐꓯ ꓦꓶ ꓠꓽ ꓛꓳꓽ ꓠꓬꓲ ꓥꓪ ꓠꓬ ꓐꓯ ꓦꓶ ꓪꓽ ꓮ ꓕꓲ ꓥ ꓠꓽ ꓠꓬꓲ ꓑꓰꓽ ꓡ ꓫꓵꓽ ꓧꓪ ꓥ꓿ ꓮ ꓕꓲ ꓠꓬꓲ ꓦꓶ ꓠꓯꓸ ꓟꓲ ꓕꓲ ꓟꓳꓼ ꓡ ꓦꓶ ꓥꓪ ꓮ ꓪꓽ ꓫꓵꓽ ꓧꓪ ꓡ ꓦꓶ ꓬꓲ ꓫꓵꓽ ꓧꓪ ꓔꓲ ꓑ ꓗꓹ ꓕꓲ ꓡꓰ ꓕꓲ ꓟ ꓑꓰꓽ ꓟ ꓫꓵꓽ ꓥ꓿ ꓢꓯꓸ ꓠꓯꓼ ꓥꓪ ꓐꓯ ꓠꓬ ꓦꓶ ꓪꓽ ꓕꓲ 19 ꓥ 19 ꓠꓬꓲ ꓕꓱ ꓗꓳꓸ ꓡ ꓮ ꓪꓽ ꓫꓵꓽ ꓧꓪ ꓡ ꓑ ꓗꓹ ꓟ ꓬꓲ ꓥ ꓕꓱ ꓟ ꓢ ꓬꓹ ꓛꓬꓲ ꓟꓬꓲ ꓠꓯꓸ ꓢ ꓩ ꓡꓲ ꓥ ꓕꓱ ꓬꓹ ꓐꓯ ꓟ ꓥꓪ ꓐꓯ ꓠꓬ ꓦꓶ ꓗꓳꓸ ꓡ ꓕꓱ 13 ꓠꓬꓲ ꓧꓪ ꓠꓬꓲ 19 ꓠꓬꓲ ꓢꓲ ꓥ ꓕꓱ 18 ꓘꓳꓼ ꓠꓯꓸ ꓠꓬ ꓖꓪ ꓠꓻ ꓢ ꓩ ꓡꓲ ꓖꓼ ꓐꓰ ꓡ ꓥꓪ ꓐꓯ ꓠꓬ ꓦꓶ ꓬꓲ ꓒꓵꓽ ꓦꓶ ꓐꓶ ꓟꓽ ꓛꓵ ꓐꓯ ꓥ ꓟꓲ ꓟꓲ ꓘꓹ ꓛꓬ ꓙꓬꓽ ꓓꓯ ꓓꓯ ꓥ ꓥꓪ ꓬꓲ ꓓꓵꓽ ꓒꓵꓽ ꓥ ꓑꓶꓸ ꓑꓶ ꓖꓶ ꓓꓵꓽ ꓬꓰ ꓫꓵꓽ ꓧꓪ ꓥ꓿ ꓢꓯꓸ ꓠꓯꓼ ꓐꓯ ꓦꓶ ꓪꓽ ꓕꓲ 19 ꓥ꓿ ꓢꓯꓸ ꓠꓯꓼ ꓐꓯ ꓦꓶ ꓪꓽ ꓢꓴ ꓕꓽ ꓕꓲ ꓠꓬꓲ ꓟ ꓥ꓿ ꓢꓯꓸ ꓠꓯꓼ ꓐꓯ ꓦꓶ ꓠꓽ ꓛꓳꓽ ꓠꓬꓲ ꓐꓯ ꓦꓶ ꓪꓽ ꓙꓳ ꓫꓵꓽ ꓧꓪ ꓥ꓿ ꓮ ꓕꓲ ꓐꓯ ꓫꓵꓽ ꓧꓪ ꓥ ꓮ ꓟ ꓡꓯꓼ ꓕꓱ ꓐꓯ ꓦꓶ ꓥ ꓮ ꓟ ꓖꓼ ꓐꓰ ꓫꓵ ꓐꓯ ꓦꓶ ꓙꓲ ꓛꓳ ꓥ꓿ ꓛꓬ ꓟꓬꓲ ꓠꓯꓸ ꓢ ꓩ ꓡꓲ ꓥ ꓬꓹ ꓥꓪ ꓬꓲ ꓓꓵꓽ ꓒꓵꓽ ꓠꓬ ꓦꓶ ꓐꓶ ꓟꓽ ꓛꓵ ꓥ꓿ ꓮ ꓕꓲ ꓐꓯ ꓟ ꓠꓬ ꓦꓶ ꓑꓲꓽ ꓧꓪ ꓥ꓿ ꓮ ꓪꓴꓽ ꓒ ꓙꓬ ꓥꓪ ꓐꓯ ꓠꓬ ꓢꓴ ꓖꓪ ꓬꓲ ꓐꓽ ꓘꓰꓻ ꓥ꓾ ꓖꓪ ꓬꓲ ꓐꓽ ꓖꓪ ꓬꓲ ꓓꓵꓽ ꓟ ꓬꓲ ꓐꓽ ꓖꓳ ꓟ ꓥꓳ꓿ ꓬꓲ ꓡꓳ ꓕꓲ ꓐꓰ ꓬꓰ ꓟ ꓠꓬ ꓦꓶ 11 ꓟꓳꓸ ꓥ꓾ ꓕꓲ ꓟꓳꓼ ꓡ 11 ꓟꓳꓸ ꓧꓪ ꓠꓬꓲ ꓮ ꓡ ꓟꓶꓽ ꓘꓶꓽ ꓥꓳ ꓢ ꓘꓪ ꓢꓳꓽ ꓕꓴ ꓞꓲ ꓐꓯ ꓫꓵꓽ ꓧꓪ ꓥ꓾ 11 ꓟꓳꓸ ꓥꓳ꓾ 11 ꓟꓳꓸ ꓧꓪ ꓠꓬꓲ ꓟꓶꓽ ꓘꓶꓽ 8 ꓟꓳꓸ ꓞꓲ ꓐꓯ ꓥ꓿ ꓕꓲ ꓟ ꓦꓶ ꓮ ꓪꓴꓽ ꓚꓲ ꓟꓬꓲ ꓢꓴ ꓡ ꓡꓰ ꓩꓲ ꓩꓲ ꓖꓶ ꓓꓵꓽ ꓬꓰ ꓫꓵꓽ ꓧꓪ ꓥ꓾ ꓚꓲ ꓟꓬꓲ ꓢꓴ ꓡꓰ ꓥ꓿ ꓗꓳꓸ ꓡ ꓐꓯ ꓦꓶ ꓠꓹ ꓐꓯ ꓦꓬꓱ ꓠꓹ ꓥꓪ ꓮ ꓪꓴꓽ ꓚꓲ ꓟꓬꓲ ꓐꓯ ꓦꓶ ꓥ ꓠꓹ ꓕꓳ ꓬꓰ ꓟ ꓦꓶ ꓙꓳ ꓫꓵꓽ ꓥ꓿ ꓮ ꓕꓯ ꓐꓯ ꓦꓶ ꓬꓰ ꓠꓬ ꓮ ꓪꓴꓽ ꓚꓲ ꓟꓬꓲ ꓢꓴ ꓦꓶ ꓠꓬ ꓮ ꓘꓶꓸ ꓠꓬ ꓪꓴꓽ ꓦꓶ ꓡꓰꓳ ꓐꓯ ꓓꓳ ꓥ꓿ ꓮ ꓘꓶꓸ ꓠꓬ ꓪꓴꓽ ꓦꓶ ꓥꓪ ꓮ ꓕꓯ ꓠꓬ ꓦꓶ ꓕꓲ ꓗꓹ ꓕꓳ ꓦꓶ ꓚ ꓢꓲ ꓚ ꓟ ꓦꓶ ꓮ ꓙ ꓙꓲ ꓐꓬ ꓖꓳ ꓥꓪ ꓮ ꓙ ꓟꓶ ꓐꓬ ꓖꓳ ꓥ꓿ ꓐꓬ ꓟ ꓦꓶ ꓟꓬ ꓫꓵꓽ ꓥ ꓐꓯ ꓦꓶ ꓕꓲ ꓗꓹ ꓕꓳ ꓐꓯ ꓦꓶ ꓮ ꓪꓴꓽ ꓚ ꓢꓲ ꓪꓴꓽ ꓟ ꓦꓶ ꓒꓴ ꓐꓽ ꓧꓪ ꓟ ꓦꓶ ꓠꓬ ꓧꓪ ꓢ ꓫꓵꓽ ꓥ꓿ ꓚ ꓢꓲ ꓐꓬ ꓐꓯ ꓦꓶ ꓪꓴꓽ ꓦꓶ ꓠꓬꓲ ꓟ ꓙ ꓥꓪ ꓪꓴꓽ ꓦꓶ ꓕꓳ ꓕꓯ ꓬꓰ ꓫꓵꓽ ꓥ꓿ ꓓꓵꓽ ꓙ ꓪꓴꓽ ꓦꓶ ꓥꓪ ꓮ ꓕꓯ ꓐꓳ ꓬꓰ ꓛꓬ ꓟꓬꓲ ꓠꓯ ꓢꓲ ꓩꓴ ꓡꓰ ꓬꓰ ꓬꓲ ꓘꓳ ꓗꓸ ꓥꓳ 13 ꓕꓶꓻ 19 ꓥ ꓢꓲ ꓠꓯ ꓧꓶ ꓪ ꓢꓴ ꓕꓯ ꓥ ꓡ ꓠꓬꓲ ꓖꓼ ꓐꓰ ꓖꓼ ꓗꓪ ꓡ ꓥꓳ ꓡ ꓠꓬꓲ ꓧꓶ ꓒꓳꓽ ꓘꓹ ꓥꓳ ꓗꓪ ꓔꓱꓹ ꓠꓬꓲ ꓔꓱꓹ ꓥꓪ ꓕꓲ ꓡꓰ ꓒ ꓒꓳꓽ ꓡ ꓐꓯ ꓫꓵ ꓥ ꓐꓹ ꓧꓶ ꓬꓰ ꓩꓲ ꓩꓲ ꓕꓲ ꓡꓰ ꓗꓷ ꓓꓴ ꓬꓰ ꓟ ꓐꓹ ꓧꓶ ꓮ ꓪꓴꓽ ꓚꓲ ꓟꓬꓲ ꓢꓴ ꓡꓯ ꓥ꓿ ꓮ ꓕꓲ ꓐꓯ ꓥꓪ ꓟ ꓠꓬ ꓮ ꓪꓴꓽ ꓑꓲꓽ ꓧꓪ ꓥ ꓮꓽ ꓟ ꓒ ꓙꓽ ꓟ ꓠꓬ ꓧꓶ ꓬꓰ ꓐꓯ ꓧꓶ ꓗꓪ ꓐꓹ ꓧꓳ ꓮ ꓢꓯꓼ ꓓꓯ ꓡꓽ ꓕꓽ ꓥꓪ ꓬꓲ ꓚ ꓫꓵ ꓮ ꓠꓴ ꓠꓬ ꓮ ꓚꓲ ꓟꓬꓲ ꓢꓴ ꓥꓳ ꓐꓯ ꓠꓬ ꓥ ꓔꓯ ꓠꓬꓲ ꓟꓽ ꓪ ꓫꓵ ꓥ꓿ ꓮ ꓕꓱ ꓑꓲꓽ ꓧꓪ ꓮ ꓦꓲ ꓕꓳ ꓧꓶ ꓓꓻ ꓥ ꓮ ꓕꓯ ꓟꓲ ꓐꓹ ꓧꓶ ꓓꓻ ꓥ ꓟꓽ ꓥ ꓫꓵ ꓧꓶ ꓮ ꓐꓯ ꓘꓹ ꓘꓰ ꓓꓳ ꓥꓪ ꓮ ꓕꓲ ꓠꓬꓲ ꓧꓶ ꓐꓹ ꓐ ꓛ ꓛꓳ ꓥ ꓬꓲ ꓐꓹ ꓧꓶ ꓕꓲ ꓟ ꓔꓯ ꓧꓶ ꓟꓽ ꓠꓹ ꓥ ꓬꓲ ꓐꓹ ꓧꓳ ꓠꓯ ꓧꓶ ꓪꓴꓽ ꓬꓲ ꓘꓳ ꓟꓳ ꓒꓬꓱꓼ ꓣꓳ ꓥ ꓠꓴ ꓮ ꓚꓳ ꓪ ꓡꓰ ꓟ ꓚ ꓧꓶ ꓥ ꓢꓴ ꓒꓬꓱꓼ ꓟꓳ ꓫꓵ ꓥ꓿ ꓮ ꓕꓲ ꓐꓹ ꓠꓴ ꓬꓲ ꓐꓹ ꓕꓲ ꓟ ꓔꓯ ꓧꓶ ꓮ ꓬꓰ ꓟꓽ ꓧꓶ ꓠꓬ ꓮ ꓠꓲ ꓡ ꓗꓪ ꓬꓲ ꓮ ꓬꓲ ꓐꓹ ꓥ ꓪ ꓓꓴ ꓬꓰ ꓟ ꓧꓶ ꓖꓶ ꓫꓵ ꓥ꓿ ꓮ ꓕꓲ ꓪꓽ ꓟ ꓧꓶ ꓕꓲ ꓒꓬꓽ ꓕꓲ ꓒꓬꓽ ꓥ꓿ ꓮ ꓕꓲ ꓐꓯ ꓮ ꓕꓲ ꓮ ꓗꓪ ꓬꓲ ꓐꓹ ꓪ ꓓꓴ ꓬꓰ ꓟ ꓧꓶ ꓠꓬ ꓮ ꓪꓴꓸ ꓘꓳ ꓠꓯꓸ ꓐꓯ ꓠꓬ ꓧꓶ ꓐꓹ ꓧꓳ ꓗꓪ ꓬꓰ ꓗꓷ ꓚꓬ ꓗꓷ ꓟꓬ ꓙꓳ ꓥ ꓐꓹ ꓧꓶ ꓬꓲ ꓐꓹ ꓟ ꓧꓶ ꓗꓪ ꓮ ꓣꓳ ꓗꓷ ꓚꓬ ꓗꓷ ꓮ ꓬꓲ ꓟꓽ ꓠ ꓐꓯ ꓫꓵ ꓥ ꓟ ꓧꓶ ꓗꓪ ꓬꓲ ꓓꓴ ꓬꓰ ꓟ ꓡꓰ ꓥ ꓣꓱꓽ ꓠꓸ ꓫꓵ ꓥ꓿ ꓕꓲ ꓟ ꓧꓶ ꓕꓲ ꓟ ꓑꓰꓽ ꓟ ꓢꓲ ꓚꓬ ꓫꓬ ꓧꓪ ꓓ ꓥ꓿ ꓮ ꓕꓲ ꓐꓯ ꓠꓬ ꓫꓬ ꓧꓪ ꓥ ꓢꓲ ꓠꓯ ꓧꓶ ꓪ ꓕꓲ 19 ꓥ ꓢꓲ ꓠꓯ ꓐꓯ ꓧꓶ ꓮ ꓪꓽ ꓢꓴ ꓕꓯ ꓥ ꓢꓲ ꓠꓯ ꓧꓶ ꓕꓲ ꓠꓬ ꓛꓲ ꓓꓰꓽ ꓥ꓿ ꓮ ꓕꓲ ꓐꓯ ꓧꓶ ꓢꓲ ꓠꓯ ꓧꓶ ꓠꓽ ꓠꓬꓲ ꓢꓲ ꓠꓯ ꓧꓶ ꓠꓽ ꓞꓳ ꓠꓬꓲ ꓫꓵ ꓥ꓿ ꓮ ꓐꓯ ꓧꓶ ꓮ ꓟ ꓮ ꓛꓬ ꓟꓬꓽ ꓠꓯ ꓢꓲ ꓩꓴ ꓡꓰ ꓪ ꓥ ꓥ ꓐꓰ ꓗꓹ ꓗꓪ ꓫꓵ ꓐꓯ ꓧꓶ ꓙꓲ ꓛꓳ ꓥ꓿ ꓕꓲ ꓟ ꓧꓶ ꓬꓲ ꓒꓵꓽ ꓐꓳ ꓛꓲ ꓛꓳ ꓥ꓿ ꓮ ꓪꓴꓽ ꓐꓳ ꓟ ꓧꓶ ꓮ ꓪꓴꓽ ꓡꓳ ꓒꓵꓽ ꓮ ꓪꓴꓽ ꓜꓽ ꓒꓵꓽ ꓥꓳ꓿ ꓮ ꓪꓴꓽ ꓐ ꓜꓽ ꓫꓵ ꓐꓯ ꓧꓶ ꓮ ꓪꓴꓽ ꓟ ꓮ ꓪꓴꓽ ꓠꓬ ꓐꓳ ꓥ꓿ ꓐꓳ ꓟ ꓛꓲ ꓟ ꓛꓲ ꓪ ꓮ ꓬꓲ ꓓꓵꓽ ꓒꓵꓽ ꓓꓰ ꓥ ꓐꓳ ꓟ ꓛꓲ ꓛꓲ ꓗꓪ ꓥ꓿ ꓔꓲ ꓕꓲ ꓟ ꓥꓳ ꓟꓯꓸ ꓠꓬ ꓥ ꓕꓲ ꓟ ꓦꓶ ꓬꓰ ꓮ ꓗꓳ ꓡꓳ ꓪꓴꓽ ꓔꓴ ꓠꓲꓹ ꓬꓳ ꓪꓴꓸ ꓕꓲ ꓬꓰ ꓥ ꓕꓲ ꓟꓵ ꓗꓳ ꓠꓬꓲ ꓢꓴ ꓮ ꓔꓯ ꓠꓬꓲ ꓢꓴ ꓦꓶ ꓬꓰ ꓦꓶ ꓑ ꓗꓹ ꓚꓬꓴ ꓔꓶ ꓐꓯ ꓫꓵ ꓥ꓿ ꓚ ꓐ ꓕꓲ ꓮ ꓚ ꓐ ꓕꓲ ꓢ ꓥ ꓬꓰ ꓚꓬꓴ ꓔꓶ ꓟ ꓥꓳ ꓟꓯꓸ ꓠꓬ ꓥ ꓮ ꓟ ꓮ ꓕꓲ ꓪꓴꓽ ꓕꓯ ꓟꓯꓼ ꓟꓯꓸ ꓠꓬ ꓦꓶ ꓮ ꓕꓲ ꓪꓴꓽ ꓪꓽ ꓕꓲ 19 ꓥ ꓮ 19 ꓠꓬꓲ ꓧꓪ ꓠꓬꓲ 21 ꓠꓬ ꓥ ꓮ ꓗ ꓑꓯ ꓑꓳ ꓐꓯ ꓫꓵ ꓥ꓿ ꓟꓬ ꓬꓰ ꓗꓳ ꓔꓳ ꓠꓲꓹ ꓦꓶ ꓚꓬꓴ ꓔꓶ ꓩꓴ ꓡ ꓥ ꓮ ꓪꓴꓽ ꓒ ꓕꓯ ꓮ ꓪꓴꓽ ꓕꓯ ꓟꓯꓼ ꓦꓶ ꓐ ꓟꓶ ꓕꓲ ꓠꓬ ꓦꓶ ꓮ ꓐꓲ ꓦꓲ ꓡꓳ ꓦ ꓟꓶ ꓦ ꓕꓲ ꓡꓲ ꓡꓲ ꓐꓯ ꓫꓵ ꓥ꓿ ꓮ ꓐꓯ ꓦꓶ ꓮ ꓟ ꓦꓶ ꓮ ꓔꓯ ꓠꓬ ꓩ ꓡ ꓥ꓿ ꓮ ꓪꓴꓽ ꓜ ꓖꓴ ꓣꓱꓽ ꓢꓴ ꓡꓳ ꓫꓵ ꓢꓴ ꓐꓯ ꓦꓶ ꓥ ꓑꓲꓽ ꓧꓪ ꓟꓶ ꓦ ꓡꓲ ꓟꓲ ꓦꓲ ꓡꓳ ꓦ ꓙꓳ ꓐꓯ ꓦꓶ ꓮ ꓟ ꓦꓶ ꓠꓬ ꓮ ꓔꓯ ꓠꓬ ꓤ ꓟꓳ ꓥꓳ ꓡꓳꓽ ꓫꓵꓸ ꓦꓶ ꓔꓶ ꓗꓷ ꓠꓬ ꓕꓽ ꓫꓵꓸ ꓟꓵ ꓡꓳꓽ ꓫꓵꓸ ꓐꓹ ꓦꓶ ꓟꓴꓽ ꓕꓯꓽ ꓫꓵ ꓗꓸ ꓠꓬꓲ ꓫꓵ ꓡꓯꓼ ꓶꓸ ꓡꓯꓼ ꓶꓸ ꓝꓴꓸ ꓔꓱꓹ ꓮꓽ ꓝꓴꓸ ꓖꓳ ꓔꓱꓹ ꓠꓬ ꓫꓵꓽ ꓧꓪ ꓥ꓿ ꓮ ꓪꓳꓽ ꓡꓳꓽ ꓫꓵꓸ ꓕꓲ ꓗꓹ ꓕꓲ ꓪꓳꓽ ꓐꓹ ꓦꓶ ꓡꓳꓽ ꓫꓵꓸ ꓥꓳ ꓐꓯ ꓠꓬ ꓦꓶ ꓕꓳ ꓡꓳ ꓢ ꓠꓬꓲ ꓗꓽ ꓠꓬꓲ ꓔꓱꓹ ꓠꓬꓲ ꓐꓹ ꓦꓶ ꓝꓸ ꓐꓯ ꓟꓽ ꓠ ꓥꓳ꓿ ꓟꓽ ꓕꓲ ꓫꓵꓻ ꓗꓸ ꓫꓵ ꓡꓯꓼ ꓶꓸ ꓡꓯꓼ ꓶꓸ ꓐꓯ ꓫꓵꓽ ꓕꓲ ꓟ ꓡ ꓦꓶ ꓮ ꓪꓳꓽ ꓟꓽ ꓩꓽ ꓡ ꓐꓯ ꓠꓬ ꓝꓸ ꓬꓲ ꓐꓯ ꓦꓶ ꓛꓲ ꓬꓰ ꓟꓽ ꓐꓹ ꓦꓶ ꓙꓱ ꓡꓳ ꓥꓳ꓿ ꓝꓸ ꓢꓴ ꓪꓽ ꓡꓳ ꓙꓱ ꓡ ꓦꓶ ꓪꓴꓽ ꓤ ꓟꓽ ꓠ ꓐꓹ ꓦꓶ ꓥꓳ꓿ ꓟꓽ ꓦꓶ ꓳ ꓑ ꓕꓲ ꓦꓰꓼ ꓗꓷ ꓡꓰ ꓠꓹ ꓫꓵꓽ ꓥ꓿ ꓮ ꓐꓹ ꓦꓶ ꓢꓴ ꓗꓷ ꓐꓯ ꓬꓰ ꓥ ꓡꓳꓽ ꓫꓵꓸ ꓥꓳ ꓟ ꓠꓬ ꓦꓶ ꓕꓳ ꓡꓳ ꓢ ꓦꓶ ꓕꓽ ꓗꓽ ꓠꓬ ꓐꓯ ꓫꓵꓽ ꓥ ꓟ ꓬꓰ ꓔ ꓠꓴ ꓟꓳ ꓡꓯ ꓦꓶ ꓓꓳ ꓑ ꓬꓰ ꓥ꓿ ꓮ ꓟꓽ ꓦꓶ ꓔꓯ ꓤ ꓟꓳ ꓥ꓿ 19 ꓗꓪ ꓠꓬꓲ 21 ꓥ꓿ ꓠꓽ ꓞꓳ ꓠꓬꓲ ꓠꓽ ꓠꓬꓲ ꓠꓽ ꓕꓲ ꓠꓬꓲ ꓥ ꓢ ꓠꓬꓲ ꓧꓳꓽ ꓠꓯꓸ ꓦꓶ ꓮ ꓪꓳꓽ ꓕꓯ ꓟꓬꓽ ꓐꓽ ꓒꓶꓻ ꓕꓲ ꓠꓬ ꓦꓶ ꓟꓲꓽ ꓦꓲ ꓡꓳ ꓦ ꓟꓶ ꓦ ꓕꓲ ꓡꓰ ꓡꓰ ꓐꓯ ꓥ ꓟꓽ ꓬꓰ ꓗꓳ ꓡꓳ ꓳ ꓔꓳ ꓠꓬꓲ ꓦꓶ ꓑ ꓗꓹ ꓚꓬꓴ ꓔꓯ ꓕꓲ ꓡꓰ ꓬꓲ ꓩꓴ ꓡ ꓫꓵꓽ ꓧꓪ ꓥ꓿ ꓔꓲ ꓕꓲ ꓟ ꓥꓳ ꓐꓯ ꓠꓬ ꓫꓵꓽ ꓧꓪ ꓥ ꓕꓲ ꓟ ꓦꓶ ꓮ ꓗꓳ ꓡ ꓦꓶ ꓥꓪ ꓮ ꓡ ꓕꓲ ꓠꓬꓲ ꓧꓪ ꓠꓬ ꓑ ꓗꓹ ꓬꓲ ꓪꓽ ꓫꓵꓽ ꓧꓪ ꓥ꓿ ꓕꓲ ꓗꓳ ꓡ ꓪ ꓕꓲ 25 ꓥ ꓠꓬꓲ ꓝꓲ ꓥꓪ ꓠꓬꓲ ꓧꓪ ꓠꓬꓲ ꓢ ꓞꓲ ꓠꓬꓲ ꓕꓲ ꓮ ꓗꓳ ꓡ ꓮ ꓕꓲ ꓗꓴ ꓦ ꓕꓯ ꓥ ꓗꓴ ꓦ ꓠꓬꓲ ꓝꓲ ꓥꓪ ꓠꓬꓲ ꓧꓪ ꓠꓬꓲ ꓢ ꓞꓲ ꓠꓬꓲ ꓕꓯ ꓕꓲ ꓪꓳ ꓡ ꓕ ꓐ ꓬꓰ ꓩꓴ ꓐ ꓕꓲ ꓟꓴ ꓟ ꓖ ꓟ ꓥꓳ꓿ ꓮ ꓪꓳ ꓕꓲ ꓐꓽ ꓢꓳ ꓮ ꓐꓽ ꓢꓳ ꓕꓲ ꓗ ꓦꓬꓼ ꓡ ꓜꓳ ꓢꓴ ꓮ ꓕꓲ ꓠꓬ ꓦꓶ ꓘꓳ ꓒꓲ ꓗ ꓡ ꓖ ꓟ ꓥ꓿ ꓮ ꓕꓲ ꓐꓯ ꓠꓬ ꓦꓶ ꓟꓽ ꓪ ꓢꓴ ꓐꓯ ꓠꓬ ꓦꓶ ꓮ ꓟꓬꓹ ꓪ ꓛꓲ ꓓꓰ ꓫꓵꓽ ꓫꓵꓽ ꓧꓪ ꓥ꓿ ꓮ ꓕꓲ ꓐꓯ ꓠꓬ ꓗꓳ ꓡ ꓠꓹ ꓐꓯ ꓦꓲ ꓣꓳ ꓠꓽ ꓥꓪ ꓮ ꓬꓹ ꓡ ꓐ ꓦꓶ ꓬꓲ ꓫꓵꓽ ꓕꓲ ꓧꓪ ꓳ ꓐꓯ ꓥ ꓢ ꓧꓪ ꓳ ꓫꓵꓽ ꓥ ꓫꓵꓽ ꓧꓪ ꓥ ꓢ ꓧꓪ ꓥ꓿ ꓕꓲ ꓗꓳ ꓡ ꓬꓹ ꓩꓴ ꓐ ꓮ ꓗꓳ ꓡ ꓕꓲ ꓪ ꓕꓲ ꓮ ꓕ ꓫꓵꓽ ꓥꓪ ꓐꓯ ꓗꓴ ꓬꓰ ꓥ ꓠꓬꓲ ꓝꓲ ꓥꓪ ꓠꓬꓲ ꓧꓪ ꓠꓬꓲ ꓢ ꓞꓲ ꓠꓬꓲ ꓕꓯ ꓗꓴ ꓦ ꓕꓯ ꓒꓴ ꓐ ꓳ ꓟ ꓳ ꓟ ꓠꓹ ꓟ ꓦꓶ ꓡ ꓞꓳ ꓠꓬ ꓦꓶ ꓢ ꓢꓯꓼ ꓦꓲ ꓟꓶ ꓟ ꓦꓲ ꓪ ꓢ ꓢꓯꓼ ꓦꓲ ꓟꓶ ꓟ ꓟ ꓞꓲ ꓛꓲ ꓡꓰ ꓛꓲ ꓡꓰ ꓫꓵꓽ ꓥ ꓢ ꓫꓬ ꓟ ꓞꓲ ꓥ꓿ ꓮ ꓕꓲ ꓐꓯ ꓠꓬ ꓦꓶ ꓬꓹ ꓗ ꓢꓴ ꓪ ꓥꓳ ꓗ ꓢꓴ ꓗꓹ ꓘꓹ ꓦꓶ ꓢ ꓧꓪ ꓳ ꓐꓯ ꓥ꓿ ꓕꓲ ꓪꓳꓽ ꓥꓪ ꓳ ꓟ ꓠꓹ ꓢꓴ ꓡ ꓥ꓿ ꓮ ꓕꓲ ꓐꓯ ꓥꓪ ꓟ ꓠꓬ ꓫꓵꓽ ꓧꓪ ꓥ꓿ ꓕꓲ ꓢ ꓧꓪ ꓧꓳꓽ ꓠꓯꓸ ꓐꓯ ꓦꓶ ꓮꓽ ꓟ ꓑꓲꓽ ꓧꓪ ꓮ ꓪꓳꓽ ꓟꓳꓽ ꓪ ꓒꓴꓽ ꓒ ꓣꓳ ꓒꓰ ꓬꓲ ꓔ ꓥꓳ ꓟꓯꓸ ꓠꓬ ꓥ ꓮꓸ ꓟꓲ ꓙꓲ ꓠꓬꓲ ꓦꓶ ꓔꓲ ꓔꓳꓼ ꓬꓲ ꓥ ꓕꓲ ꓠꓽ ꓧꓹ ꓥ꓿ ꓑꓲꓽ ꓧꓪ ꓠꓴ ꓒ ꓣꓳ ꓒꓰ ꓬꓲ ꓔ ꓥꓳ ꓐꓯ ꓦꓶ ꓐꓯ ꓥꓪ ꓘꓪ ꓦꓶ ꓒꓴ ꓟꓽ ꓓꓵ ꓡ ꓐꓯ ꓦꓶ ꓐꓯ ꓠꓽ ꓝꓲ ꓠꓴ ꓟꓽ ꓡꓰ ꓐꓯ ꓛꓲ ꓕꓲ ꓠꓽ ꓧꓹ ꓟ ꓦꓶ ꓕꓳ ꓑꓲꓼ ꓬꓰ ꓥ ꓟꓽ ꓢꓷꓸ ꓥꓪ ꓪꓳꓽ ꓕꓲ ꓖ ꓕꓳ ꓐꓯ ꓦꓶ ꓪꓳꓽ ꓟꓽ ꓣꓱꓽ ꓟ ꓦꓶ ꓠꓬꓲ ꓢ ꓡꓰ ꓘꓳ ꓐꓯ ꓦꓶ ꓢꓴ ꓕꓳ ꓑꓲꓹ ꓟ ꓙꓳ ꓫꓵꓽ ꓥ ꓬꓰ ꓕꓯ ꓠꓽ ꓘꓹ ꓥꓳ꓿ ꓮ ꓕꓲ ꓐꓯ ꓮ ꓟꓲ ꓙꓲ ꓠꓬꓲ ꓔꓲ ꓔꓳ ꓢꓳ ꓕꓽ ꓟꓲ ꓥ ꓠꓴ ꓒꓴ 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 ꓬꓲ ꓔ ꓥꓪ ꓗꓷ ꓦꓶ ꓒꓴ ꓪꓽ ꓟꓽ ꓓꓴ ꓡ ꓡꓯ ꓗꓷ ꓡꓰ ꓥ ꓕꓯ ꓠꓽ ꓘꓹ ꓐ ꓛꓲ ꓟꓲ ꓑ ꓠꓹ ꓙꓳ ꓟ ꓦꓶ ꓥ ꓮ ꓪꓴꓽ ꓟꓲ ꓙꓲ ꓕꓲ ꓗꓷ ꓕꓯ ꓥꓳ ꓔꓲ ꓔꓳ ꓢꓳ ꓕꓽ ꓔ ꓥ꓿ ꓟꓽ ꓥ ꓟꓬ ꓝꓮꓲ ꓬꓰ ꓡ ꓕ ꓐ ꓒꓴ ꓪꓽ ꓳꓸ ꓟꓽ ꓧꓶ ꓢ ꓧꓪ ꓳꓸ ꓠꓬ ꓟꓽ ꓳꓸ ꓐꓯ ꓫꓵꓽ ꓥ꓿ ꓢ ꓧꓪ ꓳꓸ ꓠꓬ ꓧꓶ ꓟꓽ ꓗꓪ ꓢꓴ ꓐꓯ ꓧꓶ ꓕꓲ ꓡꓰ ꓪꓽ ꓠ ꓥꓳ ꓬꓰ ꓐꓯ ꓧꓶ ꓠꓯ ꓡ ꓐꓯ ꓬꓰ ꓐꓯ ꓠꓬ ꓧꓶ ꓮ ꓪꓽ ꓡ ꓧꓶ ꓡꓳꓸ ꓠꓸ ꓡꓰ ꓐꓯ ꓡ ꓐꓯ ꓫꓵꓽ ꓥ꓿ ꓢ ꓧꓪ ꓳꓸ ꓟꓽ ꓥ꓿ ꓮ ꓔꓯ ꓐꓯ ꓧꓶ ꓮ ꓟ ꓟꓽ ꓪ ꓢꓴ ꓐꓯ ꓧꓶ ꓥ꓿ ꓮ ꓟꓲ ꓙꓲ ꓠꓬꓲ ꓗꓪ ꓗꓳ ꓠꓬꓲ ꓗꓪ ꓔꓳ ꓢꓳ ꓠꓬꓲ ꓥ꓿ ꓮ ꓔꓯ ꓐꓯ ꓠꓬ ꓧꓶ ꓬꓲ ꓪꓴꓸ ꓕꓲ ꓧꓪ ꓥꓳ ꓟ ꓠꓬ ꓥ ꓠꓬꓲ ꓝꓲ ꓕꓲ ꓠꓬ ꓥ꓿ ꓟꓽ ꓧꓶ ꓬꓲ ꓪꓴꓸ ꓕꓲ ꓧꓪ ꓠꓬ ꓠꓬꓲ ꓝꓲ ꓕꓲ ꓠꓬ ꓬꓰ ꓧꓶ ꓠꓽ ꓕꓲ ꓠꓬ ꓪ ꓚ ꓕꓲ 21 ꓠꓬꓲ ꓟ ꓥ꓿ ꓬꓰ ꓗ ꓢꓴ ꓪ ꓗꓷ ꓘꓹ ꓟ ꓧꓶ ꓬꓲ ꓫꓵꓽ ꓕꓲ ꓧꓪ ꓕꓲ ꓡꓰ ꓳꓸ ꓪ ꓥꓳ ꓥ ꓕꓱ ꓢ ꓫꓬꓹ ꓦꓰꓽ ꓟꓳꓽ ꓪ ꓟꓽ ꓞꓲ ꓟ ꓡ ꓥ ꓗꓳ ꓡ ꓕꓱ ꓟꓽ ꓪ ꓢꓴ ꓡ ꓥ꓿ ꓠꓬꓲ ꓧꓪ ꓕꓲ ꓧꓪ ꓟ ꓥꓳ ꓟ ꓠꓬ ꓥ ꓞꓲ ꓔꓲ ꓦ ꓞꓲ ꓔꓲ ꓦ ꓠꓬꓲ ꓝꓲ ꓕꓲ ꓠꓬ ꓥ ꓧꓶ ꓬꓲ ꓫꓵꓽ ꓕꓲ ꓧꓪ ꓳꓸ ꓪ ꓥ꓿ ꓢ ꓧꓪ ꓕꓲ ꓧꓪ ꓟ ꓥꓳ ꓟ ꓠꓬ 12 ꓦ ꓥ꓾ 12 ꓦ 19 ꓠꓬꓲ ꓪ ꓫꓵꓽ ꓧꓪ ꓥ꓾ 12 ꓦ 19 ꓠꓬꓲ ꓕꓲ ꓧꓪ ꓳꓸ ꓪ ꓥꓳ ꓥ꓿ ꓮ ꓕꓲ ꓐꓯ ꓠꓬ ꓫꓵꓽ ꓧꓪ ꓥ꓾ ꓮꓽ ꓟ ꓟꓽ ꓪ ꓒꓴꓽ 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 ꓬꓲ ꓔ ꓥꓳ ꓐꓯ ꓧꓶ ꓥ꓾ ꓮ ꓟꓲ ꓙꓲ ꓠꓬꓲ ꓫꓬꓹ ꓧꓳꓽ ꓗꓷ ꓥ꓿ ꓟꓽ ꓥ ꓫꓵꓽ ꓠꓴ ꓒꓴꓽ ꓒꓴꓽ ꓬꓲ ꓔ ꓥꓳ ꓐꓯ ꓧꓶ ꓐꓯ ꓠꓽ ꓠꓴ ꓐꓯ ꓛꓲ ꓕꓲ ꓠꓽ ꓘꓹ ꓟ ꓬꓲ ꓑ ꓦ ꓙꓳ ꓥ ꓟꓽ ꓢꓷꓸ ꓥ꓿ ꓮ ꓐꓯ ꓧꓶ ꓮ ꓟꓲ ꓠꓬꓲ ꓔꓲ ꓔꓳ ꓢꓳꓽ ꓕ ꓠꓬ ꓫꓵꓽ ꓧꓪ ꓥ꓿ ꓮ ꓕꓲ ꓐꓯ ꓠꓬ ꓧꓶ ꓑꓲꓽ ꓧꓪ ꓠꓴ ꓒ ꓟꓽ ꓬꓲ ꓔ ꓐꓯ ꓧꓶ ꓬꓰ ꓢ ꓧꓪ ꓳꓸ ꓠꓬ ꓧꓶ ꓟꓽ ꓳꓸ ꓐꓯ ꓥ ꓫꓵꓽ ꓧꓪ ꓥ ꓟꓽ ꓧꓶ ꓮꓽ ꓟ ꓧꓶ ꓙꓲ ꓠꓬꓲ ꓫꓬꓹ ꓗ ꓔ ꓥ ꓕꓯ ꓟ ꓢꓲ ꓫꓬꓹ ꓥ꓿ ꓮ ꓕꓲ ꓐꓯ ꓠꓬ ꓥ ꓮ ꓟ ꓢ ꓧꓶ ꓟꓴꓽ ꓖꓪ ꓕꓲ ꓧꓪ ꓠꓽ ꓫꓵꓽ ꓧꓪ ꓥ꓿ ꓮꓽ ꓕꓲ ꓠꓬꓲ ꓔꓲ ꓕꓲ ꓟ ꓑꓲꓽ ꓟ ꓫꓬ ꓥ ꓪ ꓛꓳ ꓡ ꓥ꓿ ꓮ ꓟꓽ ꓢ ꓬꓰ ꓗ ꓢꓴ ꓒ ꓣ ꓥ ꓥ꓿ ꓞꓲ ꓠꓬꓲ ꓕꓲ ꓘꓳꓼ ꓟ ꓠꓬ ꓧꓶ ꓕꓱ ꓡ ꓘ ꓠꓹ ꓟ ꓡꓲ ꓢꓰꓽ ꓠꓬ ꓧꓶ 33 ꓐ ꓥꓳ꓿ ꓟ ꓧꓶ ꓚꓳ ꓕꓲ ꓢꓲ ꓑꓲ ꓥ꓿ ꓢꓲ ꓑꓲ ꓞꓲ ꓑꓯ ꓫꓵ ꓥ꓿ ꓟꓲ ꓒꓵꓽ ꓧꓶ ꓟꓽ ꓔꓬ ꓟꓽ ꓬꓰ ꓫꓵ ꓥ꓿ 33 ꓐ ꓟ ꓧꓶ ꓗꓪ ꓢꓲ ꓑꓲ ꓧꓳꓽ ꓚꓬ ꓥ ꓞꓲ ꓠꓬꓲ ꓦ ꓞꓲ ꓞꓲ ꓑꓯ ꓐꓯ ꓫꓵ ꓥ꓿ ꓟ ꓧꓶ ꓕꓲ ꓟ ꓑꓲꓽ ꓟ ꓢꓲ ꓙꓲ ꓫꓬ ꓮ ꓪꓴꓽ ꓛꓳ ꓡ ꓥ꓿ ꓮ ꓠꓬꓲ ꓡ ꓗꓳ ꓡ ꓐ ꓧꓶ 30 ꓐ ꓥꓳ꓿ ꓡ ꓐ ꓧꓶ ꓟ ꓢ ꓠꓬ ꓧꓶ 33 ꓐ ꓠꓬ ꓧꓶ ꓮ ꓐ ꓟ ꓢ ꓧꓶ ꓮ ꓐ ꓞꓲ ꓟ ꓥꓳ꓿ ꓞꓲ ꓦ ꓞꓲ ꓔꓲ ꓦ ꓞꓲ ꓠꓬꓲ ꓦ ꓮ ꓐ ꓢ ꓟ ꓥꓳ꓿ ꓕꓲ ꓓꓲ ꓢꓲ ꓥ ꓕꓲ ꓡꓲ ꓟ ꓧꓶ 33 ꓐ ꓟ ꓧꓶ ꓠꓬ ꓬꓴ ꓕꓲ ꓥ ꓢꓲ ꓑꓲ ꓞꓲ ꓑꓯ ꓐꓯ ꓫꓵ ꓥ꓿ ꓟ ꓧꓶ ꓕꓲ ꓟ ꓑꓲꓽ ꓟ ꓫꓬ ꓪꓰ ꓮ ꓫꓵ ꓡ ꓥ꓿ ꓔꓲ ꓕꓲ ꓟ ꓥꓪ ꓟ ꓠꓬ ꓫꓵ ꓓ ꓥꓪ ꓠꓽ ꓡ ꓕꓲ ꓟ ꓑꓲꓽ ꓟ ꓟ ꓧꓶ ꓮ ꓡ ꓟꓲ ꓓꓰ ꓐꓯ ꓥ꓿ ꓕꓱ ꓪꓴꓽ ꓗꓪ ꓬꓰ ꓗ ꓢꓴ ꓪ ꓗꓷ ꓘꓹ ꓥ ꓩꓴ ꓐ ꓗꓷ ꓳ ꓟ ꓥ꓿ ꓕꓱ ꓗꓴ ꓡ ꓟꓳ ꓳ ꓟ ꓧꓶ ꓛꓲ ꓓꓰ ꓟ ꓧꓶ ꓠꓬ ꓢ ꓫꓬ ꓦꓲ ꓟꓴ ꓪ ꓟ ꓞꓲ ꓟ ꓥ꓿ ꓕꓲ ꓟ ꓕꓲ ꓪꓴꓽ ꓗꓴ ꓘꓳ ꓑꓲ ꓗꓹ ꓥ꓿ ꓘꓳ ꓑꓲ ꓗꓹ ꓟ ꓠꓬ ꓗꓪ ꓟꓳ ꓮ ꓣꓳ ꓥ ꓮ ꓪꓴꓽ ꓬꓲ ꓐꓽ ꓟ ꓮ ꓪꓴꓽ ꓐꓽ ꓘꓳ ꓑꓲ ꓗꓹ ꓟ ꓟꓳ ꓮ ꓣꓳ ꓗꓷ ꓡꓰ ꓐꓯ ꓘꓪ ꓧꓶ ꓥ ꓟꓽ ꓥ ꓫꓵ ꓧꓶ ꓒꓲꓼ ꓡꓰ ꓐꓯ ꓧꓶ ꓥ ꓮ ꓟꓲ ꓫꓬꓹ ꓐꓯ ꓫꓵ ꓥ꓿ ꓬꓰ ꓐꓯ ꓟ ꓟꓬ ꓧꓶ ꓬꓲ ꓪꓴꓸ ꓕꓲ ꓧꓪ ꓟꓬ ꓧꓶ ꓗꓳꓽ ꓕꓱ ꓞꓲ ꓦ ꓞꓲ ꓦ ꓞꓲ ꓦ ꓞꓲ ꓦ ꓞꓲ ꓦ ꓞꓲ ꓠꓬꓲ ꓪ ꓟꓽ ꓑꓰ ꓝꓲ ꓪ ꓟꓲ ꓫꓬꓹ ꓐꓯ ꓥ ꓟ ꓧꓶ ꓬꓲ ꓪꓴꓸ ꓕꓲ ꓧꓪ ꓥ꓿ ꓠꓬꓲ ꓧꓪ ꓕꓲ ꓧꓪ ꓟꓬ ꓧꓶ ꓞꓲ ꓔꓲ ꓦ ꓞꓲ ꓠꓬꓲ ꓠꓬꓲ ꓥ ꓕꓽ ꓕꓽ ꓖꓶ ꓗꓴꓷꓼ ꓚꓰ ꓐꓯ ꓫꓵ ꓥ꓿ ꓕꓲ ꓟ ꓧꓶ ꓠꓬꓲ ꓧꓪ ꓕꓲ ꓧꓪ ꓥ꓿ ꓕꓲ ꓟ ꓧꓶ ꓕꓲ ꓪꓽ ꓐꓴ ꓕꓽ ꓐꓽ ꓕꓽ ꓐꓽ ꓒꓲ ꓗꓹ ꓬꓰ ꓟꓽ ꓥ ꓫꓵ ꓧꓶ ꓐꓽ ꓒꓲ ꓗꓹ ꓟ ꓟꓳ ꓮ ꓣꓳ ꓗꓷ ꓡꓰ ꓐꓯ ꓧꓶ ꓥ ꓮ ꓟꓲ ꓙꓲ ꓠꓬꓲ ꓫꓬꓹ ꓔꓳ ꓬꓰ ꓥ ꓟꓽ ꓜꓴ ꓢꓴ ꓐꓯ ꓧꓶ ꓙꓲ ꓠꓬꓲ ꓧꓪ ꓫꓬꓹ ꓐꓯ ꓫꓵ ꓥ ꓒꓯꓹ ꓠꓯ ꓪ ꓕꓲ 10 ꓔꓴ ꓡ ꓥꓪ ꓟ ꓧꓶ ꓗꓳ ꓡ ꓪ ꓥ꓿ ꓮ ꓡꓲ ꓐꓯ ꓧꓶ ꓕꓲ ꓞꓲ ꓔꓲ ꓦ ꓞꓲ ꓠꓬꓲ ꓧꓶ ꓕꓳ ꓓꓯ ꓥ꓿ ꓮ ꓕꓲ ꓠꓬꓲ ꓢ ꓧꓪ ꓕꓳ ꓧꓪ ꓟ ꓧꓶ ꓞꓲ ꓠꓬꓲ ꓦ ꓪ ꓕꓲ 3 ꓥ ꓟꓽ ꓗꓷ ꓗꓴꓷꓼ ꓚꓰ ꓐꓯ ꓫꓵ ꓫꓵ ꓥ ꓟ ꓧꓶ ꓪꓴꓽ ꓢ ꓟꓽ ꓘꓳ ꓑꓲ ꓗꓹ ꓥ ꓕꓱ ꓬꓲ ꓐꓽ ꓟꓽ ꓜꓴ ꓢꓴ ꓟꓽ ꓥ ꓫꓵ ꓧꓶ ꓐꓽ ꓒꓲ ꓗꓹ ꓟ ꓟꓳ ꓪꓽ ꓬꓲ ꓟꓳ ꓮ ꓣꓳ ꓗꓷ ꓡꓰ ꓐꓯ ꓧꓶ ꓙꓲ ꓠꓬꓲ ꓧꓪ ꓫꓬꓹ ꓙꓲ ꓧꓪ ꓔꓳ ꓥ ꓥ꓿ ꓮ ꓕꓲ ꓐꓹ ꓟ ꓠꓬ ꓫꓵ ꓧꓪ ꓥ꓿ ꓔꓲ ꓕꓲ ꓟ ꓐꓯ ꓠꓬ ꓕꓽ ꓫꓴ ꓥ ꓠꓴ ꓐꓯ ꓦꓵ ꓥ ꓮ ꓪꓴꓽ ꓐꓽ ꓢꓳ ꓓꓰ ꓗ ꓦꓬꓼ ꓡ ꓜꓳ ꓢꓴ ꓥ ꓐꓽ ꓘꓴ ꓚꓳ ꓜꓳ ꓢꓴ ꓐꓯ ꓠꓬ ꓦꓶ ꓥ ꓬꓰ ꓐꓯ ꓦꓶ ꓗꓪꓽ ꓕꓲ ꓗꓪꓽ ꓔꓴ ꓡ ꓥ ꓪꓴꓸ ꓕꓲ 18 ꓥ ꓟꓲ ꓗꓷ ꓪꓴꓸ ꓕꓲ 18 ꓐꓯ ꓦꓶ ꓠꓲꓹ ꓟꓲ ꓪ ꓠꓽ ꓥꓪ ꓟꓽ ꓟꓽ ꓪ ꓮ ꓐꓯ ꓒꓴ ꓒꓴ ꓒꓲ ꓟꓳꓻ ꓬꓲ ꓔ ꓐꓯ ꓘꓪ ꓦꓶ ꓥ ꓕ ꓠ ꓘ ꓐꓯ ꓛꓲ ꓓꓳ ꓦꓶ ꓟꓲ ꓠꓬꓲ ꓕꓲ ꓔꓳ ꓢꓳ ꓕꓯ ꓐꓯ ꓥ ꓮ ꓕꓲ ꓠꓬꓲ ꓦꓶ ꓞꓲ ꓔꓲ ꓦ ꓐꓯ ꓦꓶ ꓗꓪꓽ ꓪꓴꓸ ꓕꓲ 18 ꓥ ꓮ ꓟꓲ ꓬꓲ ꓧꓪ ꓫꓬꓹ ꓥ ꓮ ꓟꓳꓻ ꓒꓴ ꓒꓴ ꓒꓲ ꓔ ꓟꓽ ꓥ ꓫꓵ ꓠꓴ ꓒꓴ ꓒꓴ ꓔ ꓐꓯ ꓦꓶ ꓥ ꓮ ꓐꓯ ꓛꓲ ꓬꓲ ꓑ ꓦ ꓙꓳ ꓟꓽ ꓢꓲ ꓐꓯ ꓥ ꓠꓴ ꓠꓬꓲ ꓕꓲ ꓔꓳ ꓢꓳ ꓕꓯ ꓥ ꓢ ꓧꓪ ꓕꓳ ꓐꓯ ꓦꓶ ꓗꓪꓽ ꓪꓴꓸ ꓕꓲ 16 ꓥ ꓕꓲ 12 ꓦ 12 ꓦ 16 ꓠꓬ ꓥ ꓟꓽ ꓑꓰ ꓝꓲ ꓪꓽ ꓦꓶ ꓠꓬ ꓮ ꓟꓲ ꓠꓬꓲ ꓗꓯ ꓧꓹ ꓬꓲ ꓔ ꓐꓯ ꓫꓵ ꓥ ꓠꓴ ꓟ ꓦꓶ ꓕꓲ ꓧꓪ ꓑꓲ ꓟ ꓫꓬ ꓫꓬ ꓧꓪ ꓥ ꓫꓵ ꓐꓳ ꓐꓯ ꓠꓬ ꓦꓶ ꓬꓰ 12 ꓦ ꓐꓯ ꓦꓶ ꓬꓰ ꓒꓴ ꓪꓽ ꓪꓴꓸ ꓟ ꓦꓶ ꓪꓴꓸ ꓕꓲ 19 ꓥꓳ꓿ ꓕꓲ ꓠꓬ ꓦꓶ ꓞꓲ ꓔꓲ ꓦ ꓐꓯ ꓠꓬ ꓦꓶ 21 ꓠꓬ ꓪꓴꓸ ꓫꓵ ꓥ꓿ ꓮ ꓕꓲ ꓐꓯ ꓠꓬ ꓦꓶ ꓮ ꓟ ꓮ ꓟ ꓛꓲ ꓐꓯ ꓛꓲ ꓐꓯ ꓥꓳ ꓪꓴꓽ ꓟꓳ ꓒꓴ ꓒꓴ ꓒꓲ ꓔ ꓐꓯ ꓦꓶ ꓥ ꓗꓪꓽ ꓪꓴꓸ ꓕꓲ 12 ꓥ꓿ ꓞꓲ ꓔꓲ ꓦ 12 ꓟꓽ ꓑꓰ ꓝꓲ ꓦꓶ ꓠꓬꓲ ꓠꓬꓲ ꓮ ꓟꓲ ꓗꓯ ꓧꓹ ꓬꓲ ꓐꓯ ꓫꓵ ꓥ ꓮ ꓪꓴꓽ ꓟ ꓛꓲ ꓕ ꓠ ꓧ ꓟ ꓥ꓿ ꓮ ꓔꓯ ꓦꓶ ꓮ ꓔꓲ ꓟ ꓐꓯ ꓦꓶ ꓬꓲ ꓪꓴꓸ ꓕꓲ ꓧꓪ ꓠꓬ ꓥ ꓕꓲ ꓗꓪꓽ ꓪꓴꓸ ꓕꓲ 21 ꓠꓬ ꓦꓶ ꓠꓲꓹ ꓟꓲ 18 ꓠꓬꓲ 19 ꓠꓬꓲ 20 ꓠꓬꓲ ꓥꓳ꓿ ꓕ ꓠ ꓧ ꓠꓬ ꓢꓴ ꓑꓲ ꓬꓰ ꓫꓵ ꓥ ꓠꓽ ꓞꓳ ꓠꓬꓲ ꓠꓽ ꓠꓬꓲ ꓥ ꓟꓽ ꓑꓲ ꓟ ꓧꓳ ꓜꓳ ꓐꓹ ꓦ ꓖꓪ ꓢꓴ ꓬꓲ ꓦ ꓗꓪ ꓠꓲꓹ ꓠꓬ ꓦꓶ ꓟꓽ ꓑꓲ ꓥꓳ꓿ ꓠꓽ ꓞꓳ ꓠꓬꓲ ꓠꓽ ꓠꓬ ꓦꓶ ꓒꓴ ꓫꓵ ꓥ꓿ ꓮ ꓡꓲ ꓐꓹ ꓦꓶ ꓠꓽ ꓕꓲ ꓠꓬꓲ ꓧꓪ ꓠꓬꓲ ꓠꓽ ꓪ ꓠꓬ ꓕꓲ ꓖꓪ ꓬꓲ ꓢꓴ ꓟꓴ ꓒꓴ ꓠꓬ ꓦꓶ ꓬꓰ ꓕ ꓠ ꓧ ꓑꓲ ꓬꓰ ꓥ꓿ ꓮ ꓡꓲ ꓐꓹ ꓦꓶ ꓟꓽ ꓑꓲ ꓧꓪ ꓟꓳ ꓪ ꓫꓬꓼ ꓗ ꓔ ꓐꓹ ꓦꓶ ꓥ ꓕ ꓬꓲ ꓦ ꓧꓪ ꓡ ꓠꓬꓲ ꓥ ꓠꓬꓲ ꓫꓬꓼ ꓫꓬꓼ ꓧꓪ ꓥ ꓕꓲ ꓟ ꓧꓶ ꓕꓲ ꓟ ꓑꓲ ꓟ ꓫꓬꓼ ꓥ ꓪ ꓫꓬꓼ ꓥ꓿ ꓮ ꓕꓲ ꓐꓯ ꓥꓳ ꓐꓯ ꓠꓬ ꓫꓵꓽ ꓧꓪ ꓥ ꓠꓲꓹ ꓟꓲ ꓦꓶ ꓮ ꓪꓴꓽ ꓫꓵꓽ ꓧꓪ ꓔ ꓑꓲ ꓟ ꓟ ꓦꓶ ꓕꓲ ꓡꓯꓼ ꓙꓳ ꓥ꓿ ꓢꓯꓸ ꓠꓯ ꓥ ꓢꓯꓸ ꓠꓯ ꓐꓯ ꓧꓪ ꓕꓲ 19 ꓫꓵꓽ ꓧꓪ ꓥ ꓕꓽ ꓫꓵꓽ ꓠꓽ ꓐꓯ ꓫꓵꓽ ꓥꓳ ꓢꓯꓸ ꓠꓯ ꓐꓯ ꓦꓶ ꓮ ꓪꓽ ꓢꓴ ꓕꓯ ꓥ ꓕꓱ ꓬꓰ ꓫꓵꓽ ꓟꓬꓲ ꓠꓯ ꓢꓯꓼ ꓩꓴ ꓡꓲ ꓪꓽ ꓓꓲ ꓟ ꓩꓲ ꓩꓲ ꓖꓶ ꓓꓲ ꓟ ꓥ ꓮ ꓟ ꓦꓶ ꓕꓯ ꓟꓲ ꓓꓰ ꓥ ꓮ ꓪꓴꓽ ꓤ ꓠꓲ ꓤ ꓫꓵ ꓥ ꓮ ꓪꓴꓽ ꓫꓵꓽ ꓧꓪ ꓐꓴ ꓮ ꓪꓴꓽ ꓮ ꓕꓲ ꓮ ꓪꓴꓽ ꓞꓳ ꓞꓳ ꓒꓯꓹ ꓧꓳꓽ ꓔꓯ ꓥ ꓐꓰ ꓥ ꓢꓯꓸ ꓠꓯ ꓐꓯ ꓦꓶ ꓪꓽ ꓢꓴ ꓕꓯ ꓕꓲ ꓟ ꓥ ꓪꓽ ꓕꓲ 19 ꓞꓲ ꓑꓯ ꓥꓳ ꓥ ꓬꓰ ꓕꓲ ꓬꓲ ꓘꓳꓽ ꓗꓹ ꓙꓳ ꓟ ꓥ꓿ ꓮ ꓐꓯ ꓦꓶ ꓟ ꓒ ꓗꓹ ꓐꓰ ꓐꓯ ꓦꓶ ꓮ ꓬꓲ ꓐꓽ ꓦꓶ ꓔꓯ ꓡ ꓥ ꓬꓲ ꓐꓽ ꓟꓳ ꓫꓬꓼ ꓡ ꓐꓯ ꓦꓶ ꓐꓯ ꓦꓶ ꓘꓰꓼ ꓥꓳ꓿ ꓟꓽ ꓥ ꓫꓵ ꓦꓶ ꓦꓲ ꓕꓳ ꓥ ꓬꓰ ꓬꓰ ꓔꓱꓹ ꓠꓬꓲ ꓫꓵ ꓥ ꓠꓴ ꓮ ꓚꓲ ꓟꓯꓼ ꓮ ꓠꓴ ꓘꓳ ꓛꓲ ꓟꓯꓼ ꓥ ꓥ ꓟ ꓦꓶ ꓥ ꓑꓲ ꓧꓪ ꓠꓴ ꓘꓳ ꓛꓲ ꓟꓯꓼ ꓦꓶ ꓬꓰ ꓐꓳ ꓐꓯ ꓖꓶ ꓓꓵꓽ ꓫꓵ ꓥ ꓟ ꓦꓶ ꓬꓰ ꓬꓲ ꓘꓳ ꓗꓹ ꓟ ꓦꓶ ꓮ ꓪꓴꓽ ꓛꓳ ꓒꓳ ꓚꓲ ꓟꓽ ꓢꓴ ꓡꓰ ꓖꓶ ꓓꓵ ꓫꓵ ꓥ꓿ ꓖꓪ ꓓꓵ ꓟ ꓥ꓿ ꓮ ꓕꓲ ꓐꓹ ꓦꓶ ꓬꓰ ꓡ ꓕ ꓔꓱꓹ ꓬꓰ ꓫꓵ ꓥ꓿ ꓠꓴ ꓬꓲ ꓐꓽ ꓐꓯ ꓐꓯ ꓘꓰ ꓐꓯ ꓥ ꓠꓴ ꓚꓲ ꓟꓽ ꓡ ꓞꓳ ꓢꓴ ꓥꓳ ꓟꓽ ꓥ ꓟꓽ ꓥ꓿ ꓒ ꓥꓳ ꓐꓹ ꓦꓶ ꓠꓯ ꓐꓯ ꓖꓶ ꓓꓵ ꓫꓵ ꓥ꓿ ꓮ ꓟꓶ ꓗꓹ ꓕꓯ ꓟꓲ ꓓꓰ ꓥ꓿ ꓮ ꓕꓲ ꓐꓹ ꓠꓬ ꓢ ꓠꓯ ꓢ ꓠꓯ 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 ꓥ ꓞꓳ ꓟꓳ ꓧꓪ ꓠꓬꓲ ꓚꓲ ꓟꓳ ꓟ ꓧꓶ ꓕꓲ ꓧꓪ ꓟꓳ ꓡꓯ ꓘꓪ ꓫꓵ ꓧꓪ ꓥ꓿ ꓮ ꓕꓲ ꓐꓹ ꓠꓬ ꓧꓶ ꓮ ꓕꓽ ꓮ ꓪꓴꓽ ꓪꓰ ꓕꓲ ꓬꓳ ꓧꓪ ꓠ ꓠꓹ ꓚ ꓢꓴ ꓥ ꓪꓴꓽ ꓫꓵ ꓧꓪ ꓐꓴ ꓦꓲ ꓕꓽ ꓡꓯꓹ ꓢꓴ ꓪ ꓔꓲ ꓢꓴ ꓡ ꓧꓶ ꓮ ꓘꓶ ꓐꓴ ꓟꓳ ꓥ ꓠꓽ ꓡ ꓧꓶ ꓶ ꓜꓳ ꓫꓵ ꓜꓳ ꓟ ꓒꓴ ꓤ ꓫꓵ ꓤ ꓧꓪ ꓧꓶ ꓟꓬ ꓪ ꓙꓰ ꓥ꓿ ꓮ ꓕꓲ ꓠꓬ ꓧꓶ ꓠꓽ ꓤ ꓒꓬꓽ ꓧꓶ ꓕꓽ ꓜꓳ ꓚꓬ ꓫꓵ ꓧꓪ ꓥ꓿ ꓕꓽ ꓫꓵ ꓡ ꓬꓰ ꓗꓳ ꓡꓳ ꓳ ꓔꓳ ꓠꓲꓹ ꓣꓳ ꓪꓴꓸ ꓕꓲ ꓬꓰ ꓐꓯ ꓣꓳ ꓠꓽ ꓥꓳ꓿ ꓮ ꓪꓴꓽ ꓕꓯ ꓟꓯꓼ ꓐꓹ ꓧꓶ ꓡꓯꓼ ꓒꓶ ꓕꓲ ꓥ꓿ ꓐꓹ ꓒꓶ ꓕꓲ ꓐꓹ ꓧꓶ ꓮ ꓗꓽ ꓧꓶ ꓥꓳ ꓑꓯ ꓑꓳ ꓥ꓿ ꓮ ꓗꓽ ꓧꓶ ꓑ ꓡꓶꓸ ꓑ ꓡ ꓥꓳ ꓟꓶ ꓦ ꓡꓱ ꓡꓳ ꓝꓸ ꓧꓶ ꓙ ꓪ ꓥ꓿ ꓮ ꓐꓹ ꓧꓶ ꓮ ꓟ ꓧꓶ ꓓꓳ ꓡꓯ ꓢꓳ ꓗ ꓒ ꓬꓰ ꓫꓵ ꓧꓪ ꓥ꓿ ꓝꓸ ꓠꓽ ꓡ ꓐꓹ ꓧꓶ ꓟꓽ ꓑꓬꓱꓽ ꓫꓵ ꓚꓱꓹ ꓫꓵ ꓧꓪ ꓥ꓿ ꓘꓶꓸ ꓠꓽ ꓐꓹ ꓧꓶ ꓧꓳꓸ ꓬꓯꓼ ꓔꓶ ꓪ ꓧꓳꓸ ꓬꓯꓼ ꓔ ꓪ ꓣꓳ ꓥꓳ ꓠꓯ ꓞꓲ ꓒꓵꓽ ꓡꓳ ꓧꓪ ꓞꓲ ꓒꓵꓽ ꓡꓳ ꓥ꓿ ꓮ ꓡꓲ ꓐꓹ ꓧꓶ ꓟꓽ ꓠꓽ ꓡ ꓟ ꓠꓬ ꓧꓶ ꓮ ꓘꓶꓸ ꓧꓹ ꓥꓳ ꓥ꓿ ꓟꓶ ꓦ ꓡꓱ ꓐꓹ ꓧꓶ ꓟꓶ ꓦ ꓡꓱ ꓗꓷ ꓕꓳ ꓥ꓿ ꓮ ꓗꓽ ꓮ ꓘꓶꓸ ꓒ ꓙ ꓐꓯ ꓧꓶ ꓥ꓿ ꓮ ꓐꓴ ꓛꓲ ꓟꓽ ꓞꓲ ꓧꓶ ꓕꓲ ꓕꓳ ꓧꓪ ꓖꓪ ꓥ꓿ ꓮ ꓟ ꓧꓶ ꓓꓳ ꓡꓯ ꓢꓳ ꓗ ꓒ ꓠꓬ ꓟ ꓧꓶ ꓠꓬ ꓮ ꓘꓶꓸ ꓧꓹ ꓥ꓿ ꓕꓽ ꓠ ꓚꓰ ꓫꓵꓽ ꓧꓪ ꓠ ꓐꓯ ꓧꓶ ꓟꓽ ꓑꓬꓱꓽ ꓫꓱ ꓚꓱꓹ ꓥ꓿ ꓮ ꓡꓲ ꓗꓪ ꓙꓰ ꓟꓳ ꓙꓰ ꓥꓪ ꓫꓵꓽ ꓜꓽ ꓫꓬ ꓟꓳ ꓜꓽ ꓥ꓿ ꓮ ꓝꓸ ꓮ ꓘꓶꓸ ꓠ ꓐꓹ ꓧꓶ ꓥꓪ ꓧꓳꓸ ꓬꓯꓼ ꓔ ꓣꓳ ꓥꓪ ꓐꓹ ꓧꓶ ꓟꓽ ꓑꓬꓱꓽ ꓥ ꓐꓹ ꓧꓶ ꓮ ꓟ ꓧꓶ ꓓꓳ ꓡꓯ ꓢꓳ ꓗ ꓒ ꓒꓲ ꓢꓰꓽ ꓬꓰ ꓥ꓿ ꓠꓴ ꓩꓴ ꓐ ꓮ ꓟꓬ ꓫꓬꓹ ꓙꓳ ꓧꓶ ꓥꓪ ꓮ ꓟꓬ ꓡ ꓙꓳ ꓧꓶ ꓠꓴ ꓢꓳ ꓗ ꓒ ꓟ ꓠꓬ ꓪꓴꓻ ꓐ ꓠ ꓫꓵ ꓧꓪ ꓥ꓿ ꓮ ꓡꓲ ꓗꓪ ꓟꓽ ꓪꓴꓽ ꓙ ꓥꓪ ꓢꓳ ꓗ ꓒ ꓕꓲ ꓟ ꓟ ꓥꓪ ꓢꓳ ꓗ ꓒ ꓕꓲ ꓟ ꓐꓹ ꓧꓶ ꓠꓴ ꓮ ꓟ ꓗꓳ ꓓꓱꓽ ꓟ ꓮ ꓪꓴꓽ ꓗꓳ ꓓꓱꓽ ꓪ ꓫꓬꓹ ꓪ ꓫꓵꓽ ꓥ꓿ ꓮ ꓪꓴꓽ ꓗꓳ ꓓꓱꓽ ꓪꓴꓽ ꓕꓲ ꓡꓰ ꓬꓲ ꓪ ꓫꓵꓽ ꓥ꓿ ꓠꓴ ꓪꓴꓻ ꓟꓽ ꓠ ꓥ꓿ ꓢꓳ ꓗ ꓒ ꓕꓲ ꓟ ꓟ ꓠꓬ ꓧꓶ ꓮ ꓡꓲ ꓗꓪ ꓟꓽ ꓪꓴꓽ ꓙ ꓥ꓿ ꓮ ꓐꓹ ꓧꓶ ꓮ ꓟ ꓗꓳ ꓓꓱꓽ ꓟ ꓗꓪ ꓫꓵꓽ ꓪ ꓫꓵꓽ ꓙꓳ ꓥ꓿ ꓕꓽ ꓠ ꓚꓬ ꓥ ꓠꓽ ꓐꓯ ꓧꓶ ꓫꓱ ꓚꓱ ꓟꓽ ꓑꓬꓱꓽ ꓥ꓿ ꓮ ꓕꓲ ꓐꓯ ꓠꓬ ꓥ ꓮ ꓠꓲꓹ ꓟꓲ ꓕꓲ ꓟꓳ ꓡ ꓧꓶ ꓠꓽ ꓑꓰꓽ ꓟ ꓟꓽ ꓧꓶ ꓕꓲ ꓡꓯ ꓙꓳ ꓥ꓿ ꓮ ꓪꓽ ꓡꓯ ꓗ ꓡꓲ ꓢꓴ ꓥꓳ ꓑ ꓗ ꓖꓳ ꓐꓯ ꓕꓽ ꓚꓲ ꓟꓽ ꓥ ꓢ ꓕꓽ ꓠꓲ ꓪꓰ ꓕꓲ ꓣꓳ ꓥ ꓗꓷ ꓚꓬꓲ ꓢꓰꓽ ꓬꓰ ꓦꓯ ꓑ ꓕꓲ ꓕꓯ ꓚꓬ ꓟꓳ ꓛꓲ ꓟꓽ ꓬꓲ ꓟꓶ ꓫꓬ ꓬꓲ ꓡ ꓐꓳ ꓬꓲ ꓘꓪ ꓕꓲ ꓥꓳ ꓟ ꓠꓬ ꓧꓶ ꓪꓰ ꓕꓲ ꓣꓳ ꓠꓬ ꓥ ꓬꓲ ꓡ ꓐꓳ ꓠꓬ AM ꓥ ꓬꓲ ꓘꓪ ꓕꓲ ꓐꓯ ꓧꓶ 1276 ꓧꓶ ꓗꓪ ꓓꓳ ꓚ ꓮ ꓕꓲ ꓠꓽ ꓪꓳ ꓡ ꓐꓳ ꓡ ꓬꓲ ꓢꓳ ꓐꓯ ꓧꓶ ꓩꓰ ꓐꓴ ꓒꓰꓽ ꓥꓳ ꓐꓯ ꓧꓶ ꓢꓪ ꓪ ꓕ ꓛꓲ ꓟꓽ ꓥ AM 1476 ꓗꓲ ꓡꓳ ꓧꓶ ꓥ꓿ ꓮ ꓕꓲ ꓐꓯ ꓧꓶ ꓠꓲꓹ ꓟꓲ ꓕꓲ ꓟꓳ ꓡ ꓧꓶ ꓠꓽ ꓡ ꓧꓶ ꓕ ꓞꓹ ꓠꓲꓹ ꓠꓽ ꓔꓬ ꓥꓳ ꓥ ꓪ ꓫꓵꓽ ꓧꓪ ꓪ ꓠ ꓠꓹ ꓢꓴ ꓡ ꓧꓶ ꓮ ꓘꓶ ꓐꓳ ꓟꓳ ꓥ ꓧꓪ ꓧꓪ꓿ สวัสดีครับ ꓟ ꓢꓲ ꓬꓰ-ꓢꓴ ꓟꓽ ꓬꓰ꓿ ꓟꓶ ꓟꓶ ꓥꓪ ꓐꓯ ꓟꓽ ꓟ ꓤ ꓦꓶ ꓟꓽ ꓢ ꓒ꓿ ꓐꓹ ꓐ ꓤ ꓔꓯ ꓟꓽ ꓢ ꓒ꓿ ꓮ ꓟꓲ ꓥꓪ ꓟꓵ ꓐꓰ ꓢꓲ ꓚꓬ ꓐꓯ ꓧꓶ ꓐꓯ ꓠꓽ ꓕꓲ ꓟꓵ ꓐꓹ ꓐ ꓟꓲ ꓗꓪ ꓬꓲ ꓫꓵꓽ ꓓꓳ ꓖꓴ ꓬꓲ ꓥꓪ ꓟ ꓢ ꓫꓵꓽ ꓬꓲ ꓪꓴꓸ ꓫꓵꓽ ꓞꓲ ꓪꓽ ꓠꓴ ꓠꓬꓲ ꓟꓶ ꓟ ꓗꓴ ꓧꓳꓽ ꓗꓴ ꓚꓬ ꓮ ꓓꓳ ꓒꓬ ꓦꓯ ꓠꓬꓲ ꓫꓵꓽ ꓠꓴ ꓐꓯ ꓠꓽ ꓞꓲ ꓕꓳ ꓞꓲ ꓚꓬ ꓮ ꓓꓳ ꓒꓬ ꓠꓬꓲ ꓞꓲ ꓚꓰ ꓟꓲ ꓟ ꓠꓴ ꓐꓯ ꓠꓽ ꓫꓵꓽ ꓬꓲ ꓚ ꓚꓬ ꓬꓲ ꓗꓷ ꓬꓲ ꓟꓽ รับฟังข่าวต้นชั่วโมง 15 นาฬิกา กับ ไอวรินทร์ อนันทเมธ ค่ะ สปช.